ꓧꓪ ꓧꓪ ꓕꓱ ꓕꓲ ꓙꓵꓹ ꓠꓱꓸ ꓐꓯꓼ ꓙꓵꓻ ꓠꓲꓹ ꓐꓰ ꓫꓸ ꓕꓱ ꓟ ꓙꓲꓽ ꓗꓪ ꓠꓬ ꓠꓱꓸ ꓐꓯꓼ ꓙꓵꓻ ꓠꓲꓹ ꓗꓪ ꓚꓳ ꓦ ꓡꓱ ꓚꓱꓹ ꓙꓵꓻ ꓠꓲꓹ ꓚꓱꓹ ꓬꓴ-ꓓ ꓙꓵꓻ ꓠꓲꓹ ꓐꓰ ꓙꓲ-ꓢꓴ ꓢꓲ ꓤ ꓐꓴ ꓙꓵꓻ ꓠꓲꓹ ꓠꓯꓸꓼ ꓗꓪ ꓓꓵꓽ ꓡ ꓟ ꓚꓱꓹ ꓔꓯ ꓟꓳꓸ ꓣꓱꓽ ꓡ ꓟ ꓚꓱꓹ ꓔꓯ ꓟꓳꓸ ꓐꓯ ꓟꓸ ꓖꓶ ꓓꓴ ꓥꓳ꓿ ꓠꓬꓲꓸ ꓠꓬꓲ ꓣꓳꓽ ꓓꓽ ꓪꓴꓸ ꓬꓲ ꓚꓰ ꓬꓲ ꓪꓴꓸ ꓕꓳ ꓶ ꓔꓯ ꓣꓳꓽ ꓛꓳꓽ ꓓꓴ ꓬꓰ ꓡꓯ꓿ ꓬꓲ ꓚꓰ ꓬꓲ ꓪꓴꓸ ꓕꓳ ꓶ ꓗꓪ ꓟꓵꓽ ꓚꓰꓼ ꓟꓲꓼ ꓚꓰꓼ ꓟ ꓞꓳ ꓤ ꓔꓯ ꓚꓰꓼ ꓟ ꓚꓱꓹ ꓠꓬꓲꓽ ꓫꓵꓽ ꓙꓳˍ ꓟ ꓔꓯ ꓡꓳꓸ ꓟꓳꓻ ꓪ ꓓꓻˍ ꓡꓳ꓿ ꓕꓲ ꓫꓵꓽ ꓠꓬ ꓪꓴ-ꓢ ꓡꓰ ꓒꓬꓱꓼ ꓡ ꓝꓲ ꓐꓰ ꓐꓯ ꓠꓬ ꓒꓬꓱꓼ ꓡ ꓟ꓾ ꓠꓬꓲꓽ ꓫꓵꓽ ꓕꓲ ꓫꓵꓽ ꓠꓬ ꓠꓱꓸ ꓦꓱꓽ ꓧꓶꓽ ꓠꓲꓸ ꓜꓲꓽ ꓡ ꓒ ꓘꓰꓽ ꓔꓯ ꓣꓳꓽ ꓢꓲ ꓑꓵꓽ ꓔ ꓟ ꓚꓱꓹ ꓫꓬꓻ ꓔ ꓟ ꓚꓱꓹ ꓡꓳꓸ ꓟꓳꓻ ꓪ ꓓꓻˍ ꓡꓳ꓿ ꓓꓽ ꓪꓴꓸ ꓕꓲ ꓫꓵꓽ ꓒꓬꓱꓼ ꓡ ꓝꓲ ꓐꓰ ꓐꓯ ꓠꓬ ꓒꓬꓱꓼ ꓡ ꓟ ꓕꓱ ꓟ ꓠꓬ ꓬꓲ-ꓢꓷ-ꓡꓰ ꓡ ꓞꓳ ꓐꓴ ꓙꓵꓻ ꓠꓲꓹ ꓥ ꓡꓳ꓿ ꓮ ꓡꓲꓳ ꓐꓯ ꓠꓬ ꓬꓲ-ꓢꓷ-ꓡꓰ ꓡ ꓞꓳ ꓐꓴ ꓚ ꓟꓲꓽ ꓠꓯꓸꓼ ꓗꓪ ꓛꓳꓽ ꓠꓬꓲ ꓠꓬ ꓪꓴ-ꓢ ꓕꓲ ꓟ ꓓꓰꓽ ꓥ ꓡꓳ꓿ ꓪꓴ-ꓢ ꓠꓬ ꓮꓸ ꓫꓵ ꓔꓯ ꓥꓯꓼ ꓟꓲ ꓬꓲꓻ ꓐ ꓡ ꓟ ꓥ ꓡꓳ꓿ ꓬꓲ ꓡꓰ ꓒꓬꓱꓼ ꓡ ꓝꓲ ꓐꓯ ꓠꓬ ꓒꓬꓱꓼ ꓡ ꓡꓳ ꓐꓰ ꓕꓱ ꓡꓱ ꓙꓰ ꓔꓬ ꓟ ꓥ ꓡꓳ꓿ ꓖꓳ ꓡꓱ ꓠꓬꓲ ꓪꓴ-ꓢ ꓟꓵꓽ ꓚꓰꓼ ꓟꓲꓽ ꓚꓰꓼ ꓕꓯ ꓕꓲ ꓠꓬꓲ ꓗꓪ ꓙꓴ ꓠꓲ ꓠꓽ ꓥꓪꓽ ꓠꓬꓲ ꓛꓲ ꓗꓪ ꓠꓬ ꓒꓬꓱꓼ ꓡ ꓝꓲ ꓐꓯ ꓠꓬ ꓒꓬꓱꓼ ꓡ ꓡꓳ꓿ ꓮꓸ ꓫꓵ ꓡꓰ ꓟꓽ ꓙꓳˍ ꓟ ꓠꓯꓸꓼ ꓗꓪ ꓐꓰ ꓙꓳ ꓡ ꓡꓳ꓿ ꓠꓯ ꓞꓲꓹ ꓟ ꓗꓪ ꓐꓰ ꓠꓬꓲ ꓟꓳꓻ ꓓꓴ ꓒꓬꓱꓼ ꓡ ꓡꓳ꓿ ꓢꓯꓸ ꓫꓵꓽ ꓢꓯꓸ ꓙꓵꓽ ꓟꓽ ꓙꓳˍ ꓟ ꓗꓪ ꓐꓰ ꓙꓳ ꓡ ꓡꓳ꓿ ꓣꓳ ꓫꓵꓽ ꓣꓳ ꓙꓲꓽ ꓟꓽ ꓙꓳˍ ꓟ ꓗꓪ ꓐꓰ ꓣꓳ ꓡ ꓡꓳ꓿ ꓖꓳ ꓡꓱ ꓥ ꓟꓲ ꓪꓴ-ꓢ ꓠꓬ ꓟꓲ ꓠꓯ ꓞꓳ ꓤ ꓔꓯ ꓚꓰꓼ ꓕꓯ ꓖꓳ ꓡꓱ ꓟꓽ ꓥ ꓐꓷ꓿ ꓠꓱꓸ ꓦꓱꓽ ꓧꓶꓽ ꓠꓲꓸ ꓜꓲꓽ ꓡ ꓒ ꓘꓰꓽ ꓔꓯ ꓣꓳ ꓢꓲ ꓑꓵꓽ ꓢꓲ ꓠꓬꓲ ꓬꓲ ꓢꓯꓼ ꓦ ꓡꓴꓽ ꓖꓶˍ ꓠꓬ ꓞꓳ ꓤ ꓒꓬꓱꓼ ꓡ ꓟ ꓚꓱꓹ ꓡꓳꓸ ꓟꓳꓻ ꓪ ꓓꓻˍ ꓡꓳ꓿ ꓖꓳ ꓡꓱ ꓠꓬꓲ ꓕꓱ ꓕꓲ ꓘꓳꓸ ꓗꓪ ꓠꓱꓸ ꓦꓱꓽ ꓧꓶꓽ ꓟꓽ ꓥ ꓠꓬ ꓠꓲꓸ ꓜꓲꓽ ꓡ ꓒ ꓘꓰꓽ ꓕꓱ ꓟ ꓡꓰ ꓑꓵꓽ ꓔ ꓠꓬ ꓞꓳ ꓤ ꓒꓬꓱꓼ ꓡ ꓟ ꓚꓱꓹ ꓔꓯ ꓟꓳꓸ ꓙꓲ ꓔꓬ ꓟ ꓔꓯ ꓛꓳꓽ ꓠꓬꓲ ꓠꓬ ꓬꓲ-ꓢꓷ-ꓡꓰ ꓡ ꓞꓳ ꓐꓴ ꓙꓲ ꓔꓬ ꓟ ꓟꓽ ꓙꓳ ꓐꓷ꓿ ꓕꓱ ꓟ ꓙꓲ ꓠꓲꓹ ꓠꓬ ꓠꓱꓸ ꓐꓯꓼ ꓞꓳ ꓫꓵꓽ ꓐꓴ ꓙꓲ ꓠꓲꓹ ꓥ ꓐꓷ꓿ ꓟꓬꓽ ꓠꓬꓲ ꓐꓶꓸ ꓠꓬꓲ ꓕꓱ ꓕꓲ ꓘꓳꓸ ꓗꓪ ꓕꓱ ꓟ ꓔꓯ ꓚ ꓟꓲꓽ ꓔꓯ ꓧꓪ ꓢꓴ ꓡꓰ ꓐꓯˍ ꓟ ꓠꓬ ꓦꓲ-ꓓꓴ ꓙꓲ ꓠꓲꓹ ꓠꓯꓸꓼ ꓗꓪ ꓐꓰ ꓡꓻˍ ꓟ ꓥ ꓡꓳ ꓐꓰ ꓕꓱ ꓡꓱ ꓐꓯˍ ꓡꓳ꓿ ꓮ ꓡꓲꓳ ꓐꓯ ꓠꓬ ꓦꓲ-ꓓꓴ ꓐꓴ ꓠꓬ ꓞꓳ ꓤ ꓔꓯ ꓠꓱꓸ ꓦꓰꓽ ꓧꓶꓽ ꓡ ꓑꓸ ꓘꓰꓽ ꓠꓲꓹ ꓜꓲꓽ ꓡꓰ ꓑꓵꓽ ꓢꓷꓸ ꓚꓰꓼ ꓔ ꓟ ꓚꓱꓹ ꓡꓳꓸ ꓟꓳꓻ ꓪ ꓓꓽ ꓡꓳ꓿ ꓖꓳ ꓟ ꓡꓰ ꓟꓽ ꓞꓲ ꓟꓲꓽ ꓐꓯˍ ꓟ ꓞꓳ ꓫꓵꓽ ꓕꓲ ꓫꓵꓽ ꓡꓰ ꓕꓲ ꓫꓵꓽ ꓠꓯꓸꓼ ꓗꓪ ꓚ ꓟꓲꓽ ꓕꓱ ꓡꓱ ꓫꓵꓽ ꓞꓳ ꓚꓰꓼ ꓪꓽ ꓚꓰꓼ ꓣꓳ ꓫꓵꓽ ꓟꓵꓽ ꓚꓰꓼ ꓟꓲꓼ ꓚꓰꓼ ꓣꓳ ꓫꓵꓽ ꓕꓱ ꓡꓱ ꓫꓵꓽ ꓚ ꓟꓲꓽ ꓚꓱꓹ ꓮꓽ ꓟꓬꓹ ꓙꓳˍ ꓟ ꓗꓪ ꓥ ꓟꓲ ꓕꓱ ꓐꓱ ꓚ ꓟꓲꓽ ꓗꓪ ꓠꓬ ꓕꓱ ꓡꓱ ꓑꓵꓽ ꓢꓲ ꓕꓱ ꓡꓱ ꓬꓰ ꓢꓲ ꓞꓳ ꓚꓰꓼ ꓪꓽ ꓚꓰꓼˍ ꓟ ꓚꓱꓹ ꓡꓳꓸ ꓟꓳꓻ ꓪ ꓓꓽ ꓡꓳ꓿ ꓖꓳ ꓟ ꓪꓴꓸ ꓠꓬꓲ ꓠꓲ ꓕꓱ ꓕꓲ ꓘꓴꓸ ꓗꓪ ꓕꓱ ꓟ ꓔꓯ ꓐꓳ ꓢꓴ ꓟꓳ-ꓫꓲ ꓠꓬ ꓠꓱꓸ ꓐꓯꓼ ꓞꓳ ꓫꓵꓽ ꓐꓴ ꓠꓱꓸ ꓐꓯꓼ ꓙꓲ ꓠꓲꓹ ꓠꓯꓸꓼ ꓗꓪ ꓙꓲ ꓔꓬ ꓟ ꓔꓯ ꓣꓴ ꓢꓲ ꓐꓳ ꓔ ꓟ ꓚꓱꓹ ꓡꓳꓸ ꓟꓳꓻ ꓪ ꓓꓽ ꓡꓳ꓿ ꓕꓱ ꓕꓲ ꓘꓴꓸ ꓗꓪ ꓪꓴ-ꓢ ꓚꓰꓼˍ ꓟ ꓚꓱꓹ ꓔꓯ ꓣꓳꓽ ꓛꓳꓽ ꓠꓬꓲ ꓠꓬ ꓓ-ꓪꓴ ꓗꓪ ꓠꓬ ꓪꓴ-ꓢ ꓠꓬ ꓬꓲ-ꓢꓷ-ꓡꓰ ꓡ ꓞꓳ ꓐꓴ ꓙꓲ ꓔꓬ ꓟ ꓡꓰ ꓐꓰ ꓮꓸ ꓫꓵˍ ꓟꓲ ꓬꓰ ꓐ ꓡ ꓢꓴ ꓪꓴ-ꓢ ꓕꓲ ꓣꓳˍ ꓓꓰꓽ ꓥ ꓟ ꓗꓪ ꓐꓰ ꓚꓰꓼ ꓔ ꓟ ꓚꓱꓹ ꓡꓳꓸ ꓟꓳꓻ ꓪ ꓓꓽ ꓡꓳ꓿ ꓖꓳ ꓡꓱ ꓥ ꓟꓲ ꓞꓳ ꓚꓰꓼ ꓪꓽ ꓚꓰꓼˍ ꓕꓯ ꓪꓴ-ꓢ ꓠꓬ ꓡꓰ ꓐꓯˍ ꓥ ꓐꓯˍ ꓠꓬ ꓬꓲ ꓚꓰ ꓬꓲ ꓪꓴꓸ ꓕꓶ 1 ꓕꓱ 26 ꓝꓲꓸ ꓗꓪ ꓡꓰ ꓐꓯˍ ꓥ ꓐꓯˍ ꓠꓬ ꓣꓳꓽ ꓐꓬꓱꓽ ꓔꓯ ꓔꓯ ꓢꓲ ꓞꓳ ꓤ ꓚꓰꓼ ꓡꓯ ꓐꓰ ꓕꓱ ꓡꓱ ꓐꓯˍ ꓡꓳ꓿ ꓕꓱ ꓕꓲ ꓘꓴꓸ ꓗꓪ ꓣꓳꓽ ꓐꓯˍ ꓟ ꓪꓴꓸ ꓠꓬꓲ ꓠꓲ ꓪꓴ-ꓢ ꓕꓲ ꓟ ꓠꓯꓸꓼ ꓗꓪ ꓮꓽ ꓟꓬꓹ ꓣꓳ ꓥ ꓟ ꓔꓯ ꓡꓳꓸ ꓟꓳꓻ ꓪ ꓓꓽ ꓡꓳ꓿ ꓖꓳ ꓕꓲ ꓙꓵꓹ ꓗꓪ ꓪꓴ-ꓢ ꓕꓲ ꓟ ꓠꓯꓸꓼ ꓗꓪ ꓢ ꓣꓳ ꓔꓬ ꓡꓳ ꓐꓯˍ ꓟ ꓕꓱ ꓡꓱ ꓫꓵꓽ ꓙꓲ ꓔꓬ ꓟ ꓟꓽ ꓙꓳ ꓢꓯ꓿ ꓢ ꓣꓳ ꓕꓲ ꓗꓳꓹ ꓓꓵ ꓪꓴ-ꓢ ꓚꓱꓹ ꓠꓬ ꓢꓲ ꓒꓽ ꓬꓰ-ꓢꓴ ꓫꓵꓻ ꓗꓷ ꓠꓬ 3000 ꓘꓳꓼ ꓖꓼ ꓡꓯꓼ ꓖꓼ ꓙꓲ ꓗꓪ ꓓ ꓓꓶꓽ ꓗ ꓕꓱ ꓡꓱ ꓟꓽ ꓙꓲ ꓟꓽ ꓓ ꓐꓯˍ ꓟ ꓢ ꓣꓳ ꓕꓲ ꓗꓳꓹ ꓓꓵ ꓪꓴ-ꓢ ꓐꓯˍ ꓟ ꓔꓯ ꓙꓲ ꓔꓬ ꓟ 3000 ꓘꓳꓼ ꓗꓪ ꓛꓲ ꓟꓽ ꓙꓳ ꓢꓯꓼ ꓐꓷ꓿ ꓖꓳ ꓡꓱ ꓠꓬꓲ ꓕꓱ ꓕꓲ ꓘꓴꓸ ꓗꓪ ꓣꓳꓽ ꓐꓯˍ ꓟ ꓕꓱ ꓟ ꓥ ꓟꓲ ꓠꓱꓸ ꓐꓯꓼ ꓙꓲ ꓠꓲꓹ ꓠꓯꓸꓼ ꓗꓪ ꓪꓴ-ꓢ ꓮꓽ ꓟꓬꓹ ꓟ ꓐꓯˍ ꓟ ꓕꓱ ꓟ ꓥ ꓟꓲ ꓬꓲ ꓟꓸ ꓟꓲ ꓓꓳˍ ꓟ ꓙꓳˍ ꓡꓳ꓿ ꓖꓳ ꓡꓱ ꓠꓬꓲ ꓕꓱ ꓟ ꓥ ꓟꓲ ꓣꓳꓽ ꓐꓬꓱꓽ ꓔꓯ ꓔꓯ ꓢꓲ ꓐꓯˍ ꓟ ꓡꓰ ꓐꓰ ꓕꓲ ꓡꓰ ꓧꓪꓽ ꓐꓳ ꓫꓵꓼ ꓥꓳꓽ ꓗꓪ ꓪꓰꓽ ꓐꓯˍ ꓟ ꓣꓱꓽ ꓦ ꓟ ꓪꓴꓸ ꓠꓬꓲ ꓠꓲ ꓕꓱ ꓟ ꓥ ꓟꓲ ꓠꓱꓸ ꓐꓯꓼ ꓙꓲ ꓠꓲꓹ ꓗꓪ ꓐꓰ ꓣꓴ ꓔ ꓟ ꓥ ꓡꓳ ꓐꓰ ꓕꓱ ꓡꓱ ꓐꓯ ꓔ ꓟ ꓙꓳ ꓐꓷ꓿ ꓕꓱ ꓟ ꓬꓲ ꓚꓰ ꓬꓲ ꓪꓴꓸ ꓕꓶꓽ ꓔꓯ ꓠꓬ ꓟꓳ-ꓫꓲ ꓡꓰ ꓐꓳ ꓔ ꓟ ꓥ ꓡꓳ꓿ ꓟꓳ-ꓫꓲ ꓡꓰ ꓐꓳ ꓔ ꓟ ꓠꓬ BC 1445 ꓘꓳꓼ ꓖꓼ ꓡꓯꓼ ꓖꓼ ꓙꓲ ꓗꓪ ꓐꓳ ꓦ ꓟ ꓥ ꓡꓳ ꓐꓰ ꓕꓱ ꓡꓱ ꓐꓯˍ ꓐꓷ꓿ ꓐꓯ ꓥꓳ ꓐꓯ ꓠꓬ ꓡꓳꓹ ꓟ 4000 ꓘꓳꓼ ꓛꓲ ꓕꓯ ꓐꓳ ꓦ ꓟ ꓥ ꓪ꓿ ꓖꓳ ꓕꓯ ꓪꓴ-ꓢ ꓚꓰꓼ ꓔ ꓟ ꓙꓵꓹ ꓠꓬ ꓮ ꓟꓬ ꓘꓳꓼ ꓡꓳ ꓪꓯ ꓐꓯˍ ꓠꓬ ꓢꓷꓸ ꓠꓲꓹ ꓙꓳ ꓒ ꓐꓴ ꓡꓰ ꓐꓯˍ ꓟ ꓠꓬ ꓟꓲ ꓠꓯ ꓕꓱ ꓟ ꓔꓯ ꓚꓰꓼ ꓦ ꓟ ꓠꓬ 4000 ꓘꓳꓼ ꓗ ꓔꓬ ꓡꓳ ꓡꓰꓳ ꓐꓰ ꓕꓱ ꓡꓱ ꓐꓯˍ ꓡꓳ꓿ ꓖꓳ ꓡꓱ ꓥ ꓟꓲ ꓟꓲ ꓠꓯ ꓗꓪ ꓚꓵ ꓚꓵ ꓢꓲ ꓜꓲ ꓡꓳ ꓜꓲ ꓢꓯꓸ ꓫꓵꓽ ꓢꓯꓸ ꓙꓰ ꓙꓳˍ ꓡ ꓟ ꓠꓬ 20 ꓘꓳꓼ ꓖꓼ ꓡꓯꓼ ꓖꓼ ꓙꓰˍ ꓓꓰꓽ ꓢꓲ ꓥ ꓐꓰ ꓕꓱ ꓡꓱ ꓐꓯˍ ꓡꓳ꓿ ꓖꓳ ꓡꓱ ꓥ ꓟꓲ ꓐꓯ ꓡꓳ ꓬꓰˍ ꓟ ꓡꓰ ꓐꓰ ꓕꓲ ꓡꓰ 4000 ꓘꓳꓼ 20 ꓘꓳꓼ ꓕꓱ ꓟ ꓔꓯ ꓛꓳꓽ ꓠꓬꓲ ꓠꓬ ꓟꓳ-ꓫꓲ ꓡꓰ ꓐꓳ ꓔ ꓟ ꓬꓲ ꓙꓵꓹ ꓠꓬ ꓮ ꓡꓲ ꓓꓵꓽ ꓙꓽ ꓥ ꓟꓲ ꓓꓵꓽ ꓙꓽ ꓟꓽ ꓛꓵˍ ꓟ ꓙꓵꓹ ꓗꓪ ꓐꓳ ꓔ ꓟ ꓚꓱꓹ ꓥ ꓡꓳ꓿ ꓕꓱ ꓟ ꓠꓬ ꓬꓲ-ꓢꓷ-ꓡꓰ ꓡ ꓞꓳ ꓐꓴ ꓚ ꓟꓲꓽ ꓚꓱꓹ ꓥ ꓡꓳ꓿ ꓖꓳ ꓟ ꓗꓪ ꓐꓰ ꓫꓸ ꓪ ꓘꓶꓽ ꓗꓪ ꓐꓰ ꓔꓯꓹ ꓡ ꓟ ꓔꓯ ꓖꓴ ꓢꓲ ꓕꓱ ꓟ ꓔꓯ ꓣꓳ ꓢꓲ ꓟꓳ-ꓫꓲ ꓡꓰ ꓐꓳ ꓔ ꓟ ꓥ ꓪ꓿ ꓡꓳꓹ ꓟ 4000 ꓘꓳꓼ ꓕꓯ ꓐꓳ ꓔ ꓟ ꓥ ꓪ꓿ ꓖꓳ ꓡꓱ ꓠꓬꓲ 4000 ꓘꓳꓼ ꓐꓰ 4000 ꓠꓬꓲꓽ ꓗꓴꓸ ꓚ ꓗꓪ ꓮ ꓟꓬ ꓗꓪ ꓛꓲ ꓬꓲ ꓙꓵꓹ ꓙꓳˍ ꓟ ꓔꓯ ꓣꓳ ꓓꓵꓽ ꓙꓽ ꓠꓬꓲ ꓡꓯ꓿ ꓡꓳꓹ ꓟ 4000 ꓘꓳꓼ ꓗꓪ ꓔꓬ ꓢꓴ ꓕꓲ ꓣꓳ ꓠꓬ 4000 ꓘꓳꓼ ꓗꓪ ꓚꓰꓼ ꓔ ꓟ ꓚꓱꓹ ꓔꓯ ꓬꓲ ꓮ ꓡꓲ ꓢꓷꓸ ꓢꓯꓼ꓿ ꓖꓳ ꓡꓱ ꓥ ꓟꓲ ꓚ ꓟꓲꓽ ꓗꓪ ꓚꓳ ꓬꓲ ꓢꓷꓸ ꓔ ꓟ ꓪꓴꓸ ꓠꓬꓲ ꓠꓲ ꓕꓱ ꓡꓱ ꓐꓳ ꓔ ꓟ ꓥ ꓡꓳ꓿ ꓬꓲ ꓕꓱ ꓡꓱ ꓐꓳ ꓔ ꓕꓯ ꓮꓽ ꓢꓳ ꓑ ꓐꓯ ꓡꓳ ꓬꓰˍ ꓟ ꓡꓰ ꓐꓰ ꓕꓲ ꓡꓰ ꓬꓲ-ꓢꓷ-ꓡꓰ ꓡ ꓞꓳ ꓐꓴ ꓙꓲ ꓔꓬ ꓟ ꓚꓱꓹ ꓒꓬꓱꓼ ꓡ ꓝꓲ ꓐꓯˍ ꓟ ꓐꓰ ꓠꓱꓸ ꓦꓱꓽ ꓧꓶꓽ ꓔꓯ ꓣꓳ ꓢꓲ ꓑꓵꓽ ꓔ ꓟ ꓞꓳ ꓚꓰꓼ ꓪꓽ ꓚꓰꓼˍ ꓟ ꓚꓱꓹ ꓬꓲ ꓡꓰ ꓕꓱ ꓡꓰ ꓠꓬꓲꓽ ꓫꓵꓽ ꓐꓳ ꓔ ꓟ ꓠꓯꓸꓼ ꓗꓪ ꓑꓵꓽ ꓢꓲ ꓞꓳ ꓚꓰꓼ ꓪꓽ ꓚꓰꓼˍ ꓟ ꓠꓬ ꓠꓱꓸ ꓐꓯꓼ ꓫꓵꓽ ꓗꓪ ꓟ ꓙꓲ ꓠꓲ ꓔꓯ ꓣꓱꓽ ꓢꓷ ꓐꓳ ꓔ ꓟ ꓥ ꓡꓳ ꓐꓰ ꓢꓲꓽ ꓫꓬ ꓕꓶꓽ ꓢꓷꓸ ꓠꓲꓹ ꓙꓳ ꓒ ꓐꓴ ꓡꓰ ꓕꓱ ꓡꓱ ꓐꓯ ꓔ ꓡꓳ꓿ ꓖꓳ ꓡꓱ ꓠꓬꓲ ꓕꓱ ꓕꓲ ꓘꓳꓸ ꓗꓪ ꓣꓳꓽ ꓮꓸ ꓫꓵ ꓔꓯ ꓡꓳꓸ ꓐꓳˍ ꓥ ꓐꓯ ꓠꓬ ꓬꓲ ꓚꓰꓹ ꓪꓴꓸ ꓢꓲꓽ ꓫꓬ ꓕꓶꓽ ꓐꓳˍ ꓟ ꓕꓲ ꓙꓵꓹ ꓗꓪ ꓚꓳˍ ꓡꓰ ꓢꓳ ꓙꓲ ꓠꓲꓹ ꓔꓯ ꓥ ꓟꓲ ꓣꓳ ꓢꓷ ꓐꓳ ꓔ ꓟ ꓚꓱꓹ ꓣꓳꓽ ꓡꓳꓸ ꓟꓳꓻ ꓪ ꓓꓽ ꓡꓳ꓿ ꓕꓱ ꓟ ꓠꓬ ꓠꓱꓸ ꓐꓯꓼ ꓙꓲ ꓠꓲꓹ ꓐꓰ ꓫꓸ ꓕꓱ ꓟ ꓚꓱꓹ ꓥ ꓡꓳ꓿ ꓠꓬꓲꓸ ꓠꓬꓲ ꓕꓱ ꓟ ꓔꓯ ꓣꓳꓽ ꓛꓳꓽ ꓢꓲ ꓠꓱꓸ ꓐꓯꓼ ꓙꓲ ꓠꓲꓹ ꓔꓯ ꓥ ꓟꓲ ꓣꓳꓽ ꓒꓵꓽ ꓠꓬꓲ ꓔ ꓟ ꓫꓸ ꓕꓱ ꓠꓬꓲ ꓔ ꓟ ꓚꓱꓹ ꓔꓯ ꓣꓳꓽ ꓔꓯ ꓟꓸ ꓖꓶ ꓡ ꓟ ꓥ ꓪ꓿ ꓠ ꓠꓹ ꓢꓴ ꓮꓽ ꓙꓵ ꓢꓴ ꓔꓯ ꓮꓽ ꓘꓶꓸ ꓫꓸ ꓟꓴ ꓐꓰ ꓐꓯ ꓩꓴ ꓡ ꓥꓳ꓿